ꓢꓲꓽ ꓫꓬ ꓢꓴ ꓬꓳ-ꓦ ꓡꓰ ꓙꓲ-ꓢꓴ ꓐꓴ ꓙꓲ-ꓢꓴ ꓢꓲ ꓤ ꓐꓴ ꓠꓬ ꓪꓴ-ꓢ ꓠꓯꓸ ꓗꓪ ꓞꓳ ꓙꓳ ꓢꓯꓸ ꓔꓬ ꓠꓹ ꓟ꓾ ꓬꓰ-ꓢꓴ ꓙꓲ-ꓢꓴ ꓠꓯꓸ ꓗꓪ ꓢꓯꓸ ꓔꓬ ꓠꓹ ꓟ꓾ ꓟꓲ ꓠꓯ ꓗꓪ ꓙꓳˍ ꓟ ꓔꓯ ꓠꓲꓹ ꓥꓳˍ ꓟ ꓟꓽ ꓥ ꓥ꓾ ꓪꓴ-ꓢ ꓠꓲꓹ ꓡꓶꓽ ꓙꓳˍ ꓟ ꓡꓰ ꓞꓳ ꓙꓳ ꓢꓯꓸ ꓔꓬ ꓠꓹ ꓟ ꓕꓵꓼ ꓪ ꓗꓷ ꓔ ꓡꓳ꓿ ꓕꓲ ꓠꓬꓲ ꓕꓲ ꓒꓳꓹ ꓪꓽ ꓜꓲ ꓪꓴ-ꓢ ꓔꓯ ꓢꓷꓸ ꓡ ꓢꓲ ꓪꓴ-ꓢ ꓡꓰ ꓗꓴ ꓟꓸ ꓖꓶ ꓡ ꓟ ꓚꓱꓹ ꓠꓯꓸ ꓗꓪ ꓞꓳ ꓙꓳ ꓢꓯꓸ ꓔꓬ ꓠꓹ ꓟ ꓟꓲ ꓐꓯ ꓟꓸ ꓖꓶ ꓡ ꓔꓬ ꓡꓳ꓿ ꓙꓲ-ꓢꓴ ꓢꓲ ꓤ ꓐꓴ ꓠꓬ ꓟꓽ ꓕꓶꓻ ꓞꓹ ꓟ ꓟꓲ ꓠꓯ ꓗꓪ ꓙꓳˍ ꓟ ꓕꓯꓽ ꓢꓲ ꓗꓪ ꓣꓳ ꓤꓶꓻ ꓔꓯ ꓟꓽ ꓔꓶ ꓔꓶ ꓐꓰ ꓕꓲ ꓞꓲꓼ ꓕꓶꓻ ꓞꓹ ꓟ ꓪꓴ-ꓢ ꓠꓯꓸ ꓗꓪ ꓣꓳ ꓤꓶꓻ ꓔꓯ ꓫꓬꓹ ꓔꓶ ꓠꓹ ꓟ ꓥ ꓡꓳ꓿ ꓠꓬꓲ ꓠꓬꓲ ꓟ ꓢꓲ ꓫꓸ ꓕꓳ ꓶ ꓥ ꓟ ꓡꓴꓽ ꓘꓹ ꓕꓳ ꓶ 2 ꓕꓱ 36 ꓝꓲ ꓗꓪ ꓐꓰ 40 ꓝꓲ ꓗꓪ ꓞꓳ ꓗꓪ ꓤ ꓟꓶ ꓤ ꓕꓲ ꓣꓳ ꓟꓸ ꓟꓲ ꓔꓯ ꓐꓰ ꓟꓸ ꓗꓷ ꓔ ꓡꓳ꓿ ꓬꓹ-ꓫꓴ ꓕꓲ ꓪꓳꓼ ꓢꓴ ꓩ-ꓠꓴ ꓡꓰ ꓬꓲ ꓮꓸ ꓟꓲ ꓟꓷꓽ ꓠꓷꓹ ꓝꓲˍ ꓟ ꓬꓹ-ꓠ ꓠꓬ ꓬꓲ ꓞꓲꓼ ꓮꓽ ꓘꓶꓸ ꓟꓳꓻˍ ꓡꓳ꓿ ꓬꓲ ꓠꓬ ꓬꓲ ꓞꓲꓼ ꓡꓯꓸ ꓕꓯ ꓡꓰ ꓪꓴꓸ ꓔꓴ ꓢꓲ ꓬꓲ ꓦꓲ ꓢꓲ ꓒꓽ ꓐꓰ ꓫꓵꓻ ꓘꓳ ꓤ ꓡꓰ ꓔꓬ ꓗꓷ ꓢꓲ ꓠꓬꓲ ꓬꓲ ꓞꓲꓼ ꓦꓲ ꓞꓲ ꓡꓰ ꓘꓳꓼ ꓙꓳ ꓡ ꓗꓪ ꓞꓲ ꓟꓶ ꓛꓲ ꓟ ꓤꓶꓻ ꓗꓪ ꓞꓳ ꓙꓳ ꓗꓷ ꓟ ꓥ ꓡꓳ꓿ ꓬꓲ ꓠꓬ ꓢꓲꓽ ꓫꓬ ꓦꓲ ꓗꓪ ꓐꓰ ꓮ ꓕꓯ ꓟꓲ ꓟꓽ ꓓꓳ ꓙꓰ ꓪꓽ ꓘꓴ ꓠꓬꓲ ꓜꓽ ꓓꓴ ꓝꓲꓸ ꓠꓬꓲ ꓐꓰ ꓟꓶ ꓘꓶꓻ ꓠꓯ ꓠꓯ ꓕꓱ ꓡꓱ ꓬꓰ ꓔꓬ ꓟ ꓥ ꓡꓳ꓿ ꓬꓯꓼ ꓡ ꓠꓹ ꓟ ꓚꓴꓸ ꓢꓲ ꓒꓽ ꓔꓯ ꓥꓳ ꓡꓳꓸ ꓢꓲ ꓢꓯꓼ ꓕꓵꓼ ꓔꓬ ꓢꓴ ꓥ ꓡꓳ꓿ ꓖꓳ ꓟ ꓪꓴꓸ ꓠꓬꓲ ꓬꓲ ꓚꓲ ꓛꓬ ꓡꓰ ꓞꓳ ꓫꓵꓽ ꓤ ꓬꓰ-ꓢꓴ ꓔꓯ ꓢꓲꓽ ꓫꓬ ꓦꓲ ꓗꓪ ꓟꓳꓽ ꓪ ꓡꓰꓳ꓿ ꓤ ꓠꓱ ꓤ ꓬꓰ-ꓢꓴ ꓔꓯ ꓬꓲ ꓟꓳꓻ ꓡꓰˍ ꓕꓯ ꓬꓲ ꓠꓬ ꓠꓲꓹ ꓒꓴ ꓗꓹ ꓞꓲ ꓠꓲꓹ ꓡꓰ ꓢꓲ ꓒꓽ ꓬꓰ-ꓢꓴ ꓠꓬ ꓣꓳ ꓔꓯ ꓢꓴ ꓣꓴ ꓢꓴ ꓥ ꓡꓳ ꓐꓰ ꓐꓯ ꓖꓶ ꓗꓷꓳ꓿ ꓠꓱꓸ ꓐꓯꓼ ꓢꓴ ꓔꓯ ꓥ ꓟꓲ ꓖꓳ ꓡꓱ ꓐꓯ ꓟꓸ ꓖꓶˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓥ ꓟꓲ ꓣꓳ ꓞꓳ ꓙꓳ ꓢꓯꓸ ꓔꓬ ꓪˍ ꓟ ꓢꓶꓽ ꓠꓯꓸꓼ ꓗꓪ ꓜꓽ ꓓꓴ ꓝꓲꓸ ꓪꓽ ꓘꓴˍ ꓟ ꓐꓰ ꓕꓲ ꓪꓽ ꓮ ꓟꓶ ꓟꓲ ꓠꓯ ꓗꓪ ꓒꓬꓱꓼ ꓔꓬ ꓟ ꓢꓯꓼ ꓪꓽ ꓠꓬꓲ ꓢꓴ ꓐꓴ ꓡꓰ ꓢꓯꓼ ꓐꓽ ꓢꓴ ꓔꓯ ꓧꓪꓸ ꓙꓽˍ ꓟ ꓟꓲ ꓠꓯ ꓔꓯ ꓐꓬ ꓡꓰ ꓝꓲˍ ꓟ ꓚꓱꓹ ꓞꓳ ꓤ ꓔꓯ ꓒꓵꓽ ꓗ ꓟꓽ ꓬꓰ ꓬꓰ ꓐꓰ ꓙꓵꓽ ꓪ ꓔꓯ ꓡꓰ ꓒꓵꓽ ꓔꓬ ꓢꓴ ꓐꓴ ꓟꓲ ꓠꓯ ꓕꓱ ꓟ ꓗꓪ ꓐꓰ ꓟꓶꓽ ꓡꓰ ꓢꓲ ꓠꓬꓲ ꓞꓳ ꓤ ꓮꓽ ꓙꓵ ꓪꓽ ꓙꓵ ꓪꓽ ꓕꓲ ꓡꓰ ꓟꓶ ꓢꓲ ꓠꓬꓲ ꓢꓲ ꓡꓲ ꓟ ꓟꓲ ꓠꓯ ꓒꓬꓱꓼ ꓡ ꓠꓹ ꓟ ꓐꓱ ꓶ ꓣꓳ ꓕꓲ ꓠꓲꓹ ꓕꓲ ꓪꓽ ꓪꓽ ꓘꓴ ꓓꓴ ꓬꓰ ꓡꓯ꓿